ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓢꓲꓽ ꓫꓬ ꓢꓴ ꓐꓴ ꓚꓱꓹ ꓢꓪꓸ ꓟ ꓙꓲꓽ ꓗꓪ ꓠꓬ ꓢꓲꓽ ꓫꓬ ꓟ ꓐꓯ-ꓠꓯꓼ ꓚꓱꓹ ꓔꓯ ꓟꓳꓸ ꓣꓳꓽ ꓢꓳ ꓓꓴ ꓬꓰ ꓡꓯ꓿ ꓢꓲꓽ ꓫꓬ ꓟ ꓐꓯ-ꓠꓯꓼ ꓠꓬ 1900 ꓘꓳꓼ ꓔꓯ ꓩ-ꓣꓷ ꓐꓯˍ ꓟ ꓩ-ꓣꓷ ꓗꓴꓷꓼ ꓗꓪ ꓩꓴ-ꓓꓲ-ꓡꓯ ꓔꓲ-ꓬꓳ ꓐꓯˍ ꓟ ꓗꓪ ꓛꓱꓽ ꓟꓳꓻ ꓫꓬꓼ ꓐꓷ꓿ ꓬꓲ ꓐꓹ ꓐ ꓠꓬ ꓓꓯ-ꓢꓯ-ꓡꓰ ꓓꓯ ꓩꓴ-ꓓꓲ ꓥ ꓢꓷ꓿ ꓬꓲ ꓠꓬ ꓩꓴ-ꓓꓲ-ꓡꓯ ꓓꓰ-ꓬꓳ ꓢꓲ ꓒꓽ ꓥ ꓐꓷ꓿ ꓮꓽ ꓡꓯꓹ ꓕꓯ ꓓꓯ-ꓟꓳ ꓐꓯ ꓐꓯ ꓢꓲ ꓟ ꓥ ꓐꓷ꓿ ꓬꓲ ꓪꓽ ꓠꓬ ꓖꓳ ꓕꓲ ꓔꓶꓸ ꓗꓪ ꓟ ꓟꓽ ꓓ ꓟꓬꓱ ꓓꓳꓽ ꓙꓳ ꓢꓴ ꓥ ꓟ ꓐꓳ-ꓖ-ꓓꓲ ꓐꓯˍ ꓟ ꓕꓲ ꓦꓲ ꓠꓯꓸꓼ ꓗꓪ ꓐꓰ ꓥ ꓐꓷ꓿ ꓬꓲ ꓠꓬ ꓬꓲ ꓪꓽ ꓕꓲ ꓠꓴ ꓠꓯꓸꓼ ꓗꓪ ꓫꓵꓽ ꓫꓵꓸ ꓠꓬꓲˍ ꓟ ꓠꓯꓸꓼ ꓗꓪ ꓬꓲ ꓠꓬ ꓠꓻ ꓐꓽ ꓢ ꓕꓲ ꓣꓳ ꓟ ꓥ ꓐꓷ꓿ ꓕꓲ ꓠꓴ ꓠꓯꓸꓼ ꓗꓪ ꓫꓵꓽ ꓫꓵꓸ ꓠꓯꓸꓼ ꓗꓪ ꓤ ꓮꓸ ꓐꓲ ꓙꓳ ꓙꓳ ꓥ ꓐꓷ꓿ ꓬꓲ ꓔꓯ ꓠꓬ ꓬꓲ ꓗꓴ ꓘꓳꓼ ꓡꓳ ꓡ ꓕꓯ ꓛꓬ ꓓꓲ ꓡꓳ ꓢꓳ ꓢꓲ ꓐꓯˍ ꓟ ꓗꓪ ꓬꓲ ꓔꓯ ꓝꓲ ꓩꓴ ꓐꓷ꓿ ꓕꓱ ꓟ ꓕꓳ ꓢꓳ ꓦꓲ ꓔꓯ ꓠꓬ Secular Canons of ꓐꓯˍ ꓟ ꓜꓳ ꓐꓴ ꓡꓰ ꓒꓴ ꓔ ꓟ ꓕꓳ ꓢꓳ ꓦꓲ ꓥ ꓐꓷ꓿ ꓬꓲ ꓠꓬ ꓕꓳ ꓢꓪꓸ ꓟ ꓠꓯꓸꓼ ꓗꓪ ꓮꓽ ꓘꓶꓸ ꓢꓯꓼ ꓕꓵꓼ ꓢꓴ ꓥ ꓢꓲ ꓠꓬꓲ ꓪꓽ ꓘꓴ ꓔꓯ ꓢꓲ ꓦ ꓕꓲ ꓒꓳꓹ ꓔꓯ ꓢꓲ ꓗꓪ ꓥ ꓟꓲ ꓮꓽ ꓘꓶꓸ ꓢꓯꓼ ꓕꓵꓼ ꓢꓴ ꓕꓲ ꓣꓳ ꓥ ꓐꓷ꓿ ꓬꓲ ꓠꓬ ꓕꓳ ꓟꓸ ꓔ ꓟ ꓚꓱꓹ ꓔꓯ ꓟꓳꓸ ꓢꓪꓸ ꓟ ꓠꓯꓸꓼ ꓗꓪ ꓮꓽ ꓘꓶꓸ ꓓꓻ ꓒ ꓕꓲ ꓣꓳ ꓐꓰ ꓕꓲ ꓡꓰ ꓢꓪꓽ ꓐꓷ꓿ ꓟꓬꓽ ꓠꓬꓲ ꓐꓶꓸ ꓠꓬꓲ ꓬꓲ ꓠꓬ ꓢꓲꓽ ꓫꓬ ꓕꓶꓽ ꓢꓪꓸ ꓟ ꓔꓯ ꓮꓽ ꓘꓶꓸ ꓢꓯꓼ ꓕꓵꓼ ꓢꓲ ꓢꓪꓸ ꓐꓷ꓿ ꓬꓲ ꓠꓬ ꓟꓸ ꓟ ꓟ ꓡꓲ ꓔꓯ ꓮꓽ ꓘꓶꓸ ꓒꓵꓽ ꓗꓹ ꓬꓰ ꓢꓴ ꓕꓲ ꓣꓳ ꓥ ꓟꓲ ꓥ ꓐꓷ꓿ ꓐꓯ-ꓠꓯꓼ ꓠꓬ ꓬꓲ ꓠꓬ ꓙꓲ ꓠꓲꓹ ꓚꓱꓹ ꓔꓯ ꓟꓳꓸ ꓮꓽ ꓘꓶꓸ ꓟꓸ ꓟꓲ ꓚꓬꓴ ꓫꓵꓽ ꓕꓲ ꓣꓳ ꓥ ꓐꓷ꓿ ꓬꓲ ꓝꓲ ꓗꓴ ꓘꓳꓼ ꓡꓳ ꓕꓯ ꓬꓲ ꓟꓹ ꓟ ꓠꓬ ꓫꓵꓻꓳ꓿ ꓖꓳ ꓟ ꓡꓰ ꓟꓽ ꓞꓲ ꓟꓲ ꓠꓯ ꓗꓪ ꓟ ꓒꓴ ꓤ ꓫꓵꓻ ꓤ ꓟꓲ ꓠꓯ ꓚꓱꓹ ꓔꓯ ꓟꓳꓸ ꓬꓲ ꓠꓬ ꓮ ꓕꓯ ꓥ ꓟꓲ ꓟꓽ ꓓꓵꓽ ꓙꓽ꓾ ꓪꓴ-ꓢ ꓚꓱꓹ ꓗꓪ ꓟꓬꓽ ꓠꓬꓲ ꓓꓵꓽ ꓙꓽ ꓐꓷ꓿ 1908 ꓘꓳꓼ ꓗꓪ ꓠꓬ ꓟꓳ-ꓡꓯ-ꓢꓲ-ꓟꓯ ꓗꓪ ꓟ ꓢꓲꓽ ꓫꓬ ꓟ ꓣꓳ-ꓐ ꓐꓯ ꓢꓴ ꓟ ꓡꓰ ꓢꓲ-ꓕꓱ ꓮꓽ ꓑꓰ ꓐꓯ ꓟ ꓔꓲ ꓒ ꓜꓴ ꓔꓯ ꓬꓲ ꓪꓴꓸ ꓒꓴ ꓔꓴ ꓡ ꓐꓷ꓿ ꓖꓳ ꓗꓪ ꓢꓲꓽ ꓫꓬ ꓟ ꓐꓯ-ꓠꓯ-ꓓꓲ ꓛꓳ ꓚꓱꓹ ꓔꓯ ꓛꓳˍ ꓟ ꓔꓯ ꓜꓱꓽ ꓠꓹ ꓟ ꓐꓰ ꓶ ꓬꓲꓼ ꓐꓷ꓿ ꓬꓲ 22 ꓘꓳꓼ ꓡꓳ ꓡ ꓕꓯ ꓬꓲ ꓠꓬ ꓢꓲ-ꓢꓲ-ꓔ-ꓢꓲ-ꓬꓰ ꓐꓯˍ ꓟ ꓔꓲ ꓒ ꓜꓴ ꓗꓪ ꓬꓲ ꓓꓵꓽ ꓡꓰꓳ ꓫꓬꓼ ꓐꓷ ꓥ꓿ 1113 ꓘꓳꓼ ꓕꓯ ꓠꓬ ꓢꓲꓽ ꓫꓬ ꓟ ꓢꓲ-ꓔꓯ-ꓩꓯ ꓦ-ꓔꓲ ꓐꓯˍ ꓟ ꓬꓲ ꓪꓴꓸ ꓛꓲ ꓢꓲ-ꓢꓲ-ꓔ-ꓢꓲ-ꓬꓰ ꓔꓲ ꓒ ꓜꓴ ꓠꓯꓸꓼ ꓗꓪ ꓬꓲ ꓓꓵꓽ ꓣꓱꓽ ꓢꓴ ꓬꓲ ꓔꓯ ꓗꓷ ꓫꓬꓼ ꓐꓷ꓿ ꓬꓲ ꓠꓬ ꓢꓲ-ꓢꓲ-ꓔ-ꓢꓲ-ꓬꓰ ꓔꓲ ꓒ ꓐꓴ ꓐꓱ ꓶ ꓐꓯ-ꓠꓯ-ꓔꓲ-ꓔꓲ ꓔꓲ ꓒ ꓐꓴ ꓜꓱꓽˍ ꓟ ꓕꓵꓼ ꓪꓽ ꓛꓳ ꓠꓲꓹ ꓔꓯ ꓬꓲ ꓠꓬ ꓫꓬꓹ ꓑꓱ ꓢꓷ ꓜꓱꓽ ꓡꓳ ꓫꓬꓼ ꓐꓷ ꓥ꓿ ꓬꓲ ꓔꓯ ꓠꓬ ꓪ-ꓮ-ꓢ-ꓔꓲ ꓔꓯ ꓐꓯˍ ꓟ ꓗꓪ ꓔꓲ ꓒ ꓐꓴ ꓔꓲ ꓒ ꓐꓴ ꓦ ꓕꓲ ꓒꓳꓹ ꓔꓯ ꓢꓲ ꓗꓪ ꓢꓯꓼ ꓕꓵꓼ ꓠꓹ ꓟ ꓐꓰ ꓶ ꓬꓲ ꓔꓶ ꓦꓲ ꓕꓲ ꓦꓲ ꓔꓯ ꓫꓬꓹ ꓠꓹ ꓟ ꓐꓰ ꓶ ꓬꓲ ꓔꓯ ꓞꓲ ꓩꓴ ꓫꓵꓽ ꓐꓷ ꓥ꓿ ꓖꓳ ꓟ ꓦꓲ ꓠꓬ ꓐꓽ ꓫꓪ ꓮꓳ ꓐꓯ ꓐꓯˍ ꓟ ꓔꓶ ꓗꓪ ꓐꓰ ꓡꓳ ꓔ 15 ꓕꓷ ꓛꓲ ꓶꓻ ꓟ ꓗꓪ ꓥ ꓐꓷ꓿ 1115 ꓘꓳꓼ 625 ꓠꓬꓲ ꓕꓯ ꓖꓳ ꓟ ꓦꓲ ꓔꓯ ꓗꓷ ꓡꓯꓹ ꓪꓴꓽ ꓐꓰ ꓕꓱ ꓡꓱ ꓟꓲ ꓖꓶ ꓫꓬꓼ ꓐꓷ꓿ ꓖꓳ ꓟ ꓪꓴꓸ ꓠꓬꓲ ꓠꓲ ꓢꓲꓽ ꓫꓬ ꓟ ꓐꓹ ꓠꓽ ꓔꓯ ꓠꓬ ꓗꓷ ꓡꓯꓹ ꓪꓴꓽ ꓗꓪ ꓟ ꓐꓯ ꓠꓽ ꓐꓰ ꓕꓱ ꓡꓱ ꓥ ꓟꓲ ꓟꓬꓱ ꓖꓶ ꓔ ꓐꓷ꓿ 1128 ꓘꓳꓼ ꓗꓪ ꓠꓬ Council of Trent ꓐꓯˍ ꓟ Trent ꓗꓪ ꓬꓰˍ ꓟ ꓗꓪ ꓙꓰ ꓜꓲꓼ ꓓꓴ ꓗꓪ ꓠꓬ ꓬꓲ ꓠꓬ Knights Templar ꓐꓯˍ ꓟ ꓜꓳ ꓐꓰ ꓶ ꓛꓳ ꓚꓱꓹ ꓔꓯ ꓬꓲ ꓡꓰ ꓙꓽ ꓖꓶ ꓢꓲ ꓠꓬꓲ ꓕꓱ ꓟ ꓠꓬ ꓙꓲ-ꓢꓴ ꓢꓲ ꓤ ꓐꓴ ꓠꓯꓸꓼ ꓗꓪ ꓟꓽ ꓓ ꓬꓴ ꓚꓬꓸ ꓟ ꓛꓳ ꓚꓱꓹ ꓕꓲ ꓟ ꓗꓷ ꓡꓰ ꓐꓷ꓿ 1130 ꓘꓳꓼ 200 ꓟ 13 ꓠꓬꓲ ꓗꓪ ꓠꓬ ꓔꓲ ꓒ ꓪꓸ ꓔꓲ ꓑꓳꓸ ꓦꓳ-ꓠꓳ-ꓣꓲ-ꓬꓴ ꓠꓬꓲꓽ ꓫꓵꓻ ꓕꓽ ꓠꓽ ꓠꓲ ꓖꓳ ꓕꓲ ꓘꓴꓸ ꓗꓪ ꓘꓴ ꓢꓳ ꓠꓯꓸꓼ ꓗꓪ ꓟꓽ ꓪꓽ ꓡꓰ ꓧꓳ ꓟꓽ ꓫꓱꓹ ꓡꓰ ꓧꓳ ꓫꓵꓽ꓾ ꓛꓳ ꓚꓱꓹ ꓔꓯ ꓟꓳꓸ ꓟꓽ ꓪꓽ ꓡꓰ ꓧꓳ ꓟꓽ ꓫꓱꓹ ꓡꓰ ꓧꓳ ꓫꓵꓽ꓾ ꓟꓳꓻˍ ꓟ ꓟꓽ ꓫꓱꓹ ꓡꓰ ꓧꓳ ꓫꓵꓽ ꓮꓽ ꓟꓬꓹ ꓕꓱ ꓡꓱ ꓙꓳ ꓡ ꓐꓷ꓿ ꓩ-ꓣ-ꓢꓲ ꓗꓴꓷꓼ ꓗꓪ ꓟ ꓪꓸ ꓔꓲ ꓡꓳ-ꓪꓰ ꓛꓳꓼ ꓡꓰ ꓗꓪ ꓙꓱ ꓜꓲꓼ ꓓꓴ ꓕꓲ ꓟ ꓮꓯ-ꓔꓯ-ꓑꓯ ꓐꓯˍ ꓟ ꓗꓪ 1130 ꓘꓳꓼ ꓕꓯ ꓬꓰ ꓡ ꓢꓲ ꓠꓬꓲ ꓖꓳ ꓕꓯ ꓢꓲꓽ ꓫꓬ ꓟ ꓐꓹ ꓠꓽ ꓔꓯ ꓔꓲ ꓒ ꓪꓸ ꓔꓲ ꓑꓳꓸ ꓐꓱ ꓶ ꓢꓷꓸ ꓠꓲꓹ ꓖꓶ ꓢꓴ ꓕꓱ ꓡꓰ ꓬꓲ ꓔꓯ ꓢꓲ ꓔ ꓐꓷ꓿ ꓖꓳ ꓡꓱ ꓢꓲ ꓠꓲ 1131 ꓘꓳꓼ ꓕꓯ ꓠꓬ ꓩ-ꓣ-ꓢꓲ꓾ ꓲ-ꓡꓯ꓾ ꓙꓽ-ꓟ-ꓠꓲ꓾ ꓑꓳ-ꓔꓴ-ꓗꓲ꓾ ꓗꓸ-ꓢꓲ-ꓔꓯ꓾ ꓮ-ꓣꓳ-ꓗꓷ ꓕꓳ ꓟ ꓔꓶꓸ ꓦ ꓥ ꓠꓬ ꓔꓲ ꓒ ꓪꓸ ꓔꓲ ꓲ-ꓠꓳ-ꓢꓯꓸ ꓠꓬꓲꓽ ꓔꓯ ꓘꓳꓹ ꓣꓴˍ ꓟ ꓔꓯ ꓟꓳꓸ ꓕꓱ ꓡꓱ ꓫꓵꓽ ꓣꓱ ꓫꓵꓽ ꓥꓯ ꓟꓲ ꓙꓳ ꓐꓷ꓿ 1139 ꓘꓳꓼ ꓗꓪ ꓠꓬ ꓠꓬꓲꓽ ꓧꓪꓹ ꓔꓲ ꓧꓪꓹ ꓐꓯˍ ꓟ ꓡ-ꓔꓷ-ꓣꓷ ꓖꓪ ꓙꓱ ꓜꓲꓼ ꓓꓴ ꓠꓯꓸꓼ ꓗꓪ ꓠꓬ ꓢꓲꓽ ꓫꓬ ꓟ ꓐꓹ ꓓ ꓠꓬ ꓖꓪ ꓙꓱ ꓜꓲꓼ ꓓꓴ ꓐꓱ ꓶ ꓟꓬꓱꓽ ꓬꓲꓻ ꓙ ꓢꓴ ꓔ ꓙ ꓢꓴ ꓕꓱ ꓡꓱ ꓣꓱ ꓫꓵꓽ ꓐꓷ ꓥ꓿ 1141 ꓘꓳꓼ ꓗꓪ ꓠꓬ ꓢꓯꓸ ꓐꓯˍ ꓟ ꓡꓳ ꓒꓱ ꓗꓪ ꓖꓪ ꓙꓱ ꓜꓲꓼ ꓓꓴ ꓕꓲ ꓟ ꓬꓰˍ ꓟ ꓗꓪ ꓥ ꓟꓲ ꓢꓲꓽ ꓫꓬ ꓟ ꓐꓹ ꓠꓽ ꓡꓰ ꓬꓲ ꓓꓵꓽ ꓣꓱꓽ ꓢꓲ ꓣꓱ ꓫꓵꓽ ꓐꓷ ꓥ꓿ ꓔꓲ ꓒ ꓪꓸ ꓔꓲ ꓬꓴ-ꓙꓲ ꓠꓽ ꓐꓽ ꓢ ꓡꓯꓼ ꓒꓯꓹ ꓗꓪ ꓠꓬ ꓬꓲ ꓠꓬ ꓢꓲꓽ ꓫꓬ ꓟ ꓐꓹ ꓠꓽ ꓔꓯ ꓢꓲ ꓚꓰ ꓢꓲ ꓠꓬꓲ ꓬꓲ ꓑ ꓕꓲ ꓗꓪ ꓔꓬ ꓠꓹ ꓟ ꓕꓱ ꓡꓰ ꓙꓽ ꓖꓶ ꓪ ꓫꓬ ꓐꓷ꓿ 1145 ꓘꓳꓼ ꓗꓪ ꓠꓬ ꓩ-ꓣ-ꓢꓲ ꓗꓴꓷꓼ ꓕꓲ ꓟꓵꓽ ꓡꓰ ꓕꓲ ꓟꓵꓽ ꓗꓪ ꓙꓰ ꓚꓳ ꓢꓲ ꓠꓲ ꓪꓴ-ꓢ ꓟꓸ ꓟꓲ ꓔꓯ ꓚ ꓚꓳ ꓫꓬ ꓐꓷ꓿ ꓖꓳ ꓟ ꓡꓰ ꓟꓽ ꓞꓲ ꓪꓴ-ꓢ ꓙꓵꓻ ꓠꓲꓹ ꓔꓯ ꓔꓳꓹ ꓢꓴ ꓕꓲ ꓐꓱ ꓔꓯ ꓥꓯꓼ ꓟꓲ ꓬꓲ ꓠꓬ ꓟꓸ ꓟꓲ ꓚ ꓪ ꓫꓬ ꓐꓷ ꓥ꓿ ꓢꓯꓼ ꓖꓶ ꓢꓲ ꓠꓬꓲ ꓘꓴ ꓞꓳ ꓠꓯꓸꓼ ꓗꓪ ꓝꓮꓲ ꓕꓲ ꓧꓪꓹ ꓡ ꓡ ꓠꓹ ꓟ ꓢꓯꓼ ꓕꓵꓼ ꓫꓬ ꓐꓷ ꓥ꓿ 1146 ꓘꓳꓼ ꓗꓪ ꓠꓬ ꓪꓯ-ꓜꓲ-ꓡꓰ ꓐꓯ ꓟ ꓗꓪ ꓗꓪ ꓙꓱ ꓜꓲꓼ ꓓꓴ ꓕꓲ ꓟ ꓕꓱ ꓡꓰ ꓣꓳ ꓫꓬ ꓐꓷ꓿ ꓖꓳ ꓕꓲ ꓘꓳꓸ ꓗꓪ ꓠꓻ ꓐ ꓠꓬꓲꓽ ꓘꓴ-ꓢꓲ ꓢꓲ ꓡꓯꓽ ꓧꓳ ꓓꓶ ꓡꓯꓽ ꓧꓳ ꓟ ꓠꓯꓸꓼ ꓗꓪ ꓐ ꓢꓴ ꓟꓯꓼ ꓤ ꓐꓴ ꓔꓯ ꓟꓸ ꓔ ꓟ ꓗꓪ ꓬꓲ ꓠꓬ ꓢꓯꓼ ꓖꓶ ꓘꓶꓽ ꓟꓸ ꓟꓲ ꓚ ꓪ ꓫꓬ ꓐꓷ꓿ Siege of Edessa ꓐꓯ ꓟ ꓗꓪ ꓛꓬ ꓕꓯ ꓘꓴ-ꓢꓲ ꓢꓲ ꓡꓯꓽ ꓧꓳ ꓟ ꓗꓪ ꓙꓲ-ꓢꓴ ꓢꓲ ꓤ ꓐꓴ ꓞꓳ ꓡꓰ ꓐꓴ ꓢꓲ ꓠꓬꓲ ꓖꓳ ꓗꓪ ꓐ ꓢꓴ ꓟꓯꓼ ꓤ ꓐꓴ ꓔꓯ ꓢꓲꓽ ꓫꓬ ꓟ ꓐꓹ ꓠꓽ ꓠꓬ ꓢꓯꓼ ꓖꓶ ꓪ ꓫꓬ ꓐꓷ꓿ ꓬꓲ ꓡꓰ ꓐꓯ ꓟ ꓠꓬ ꓟꓽ ꓔꓱꓹ ꓟ ꓐꓰ ꓶ ꓣꓳ ꓠꓬ ꓦꓰꓼ ꓓ ꓥ꓾ ꓢꓲ ꓡꓲ ꓟ ꓙꓳ ꓠꓹ ꓟ ꓐꓰ ꓶ ꓣꓳ ꓢꓯꓼ ꓕꓵꓼ ꓓ ꓥ ꓐꓰ ꓕꓱ ꓡꓱ ꓐꓯ ꓟ ꓥ ꓐꓷ꓿ ꓬꓲ ꓠꓬ 1153 ꓘꓳꓼ 8 ꓦ ꓟ 20 ꓠꓬꓲ ꓕꓯ ꓬꓲ ꓞꓲꓼ 63 ꓘꓳꓼ ꓕꓯ ꓟꓽ ꓠꓬꓹ ꓡꓰ ꓐꓷ꓿ ꓬꓲ ꓟꓽ ꓠꓬꓹ ꓡꓰ ꓟ ꓠꓬ ꓩ-ꓣ-ꓢꓲ ꓗꓴꓷꓼ ꓗ-ꓡꓯ-ꓪꓳ-ꓢ ꓗꓪ ꓟꓽ ꓠꓬꓹ ꓡꓰ ꓫꓵꓽ ꓐꓷ ꓥ꓿ ꓬꓲ ꓔꓯ ꓠꓬ ꓗ-ꓕꓳ-ꓡꓲ꓾ ꓲ-ꓡꓲ-ꓗꓷ꓾ ꓡꓴ-ꓔ-ꓣꓷ ꓐꓯ ꓟ ꓘꓴ ꓢꓳ ꓐꓴ ꓠꓬ ꓬꓲ ꓔꓯ ꓒꓵꓽ ꓗꓹ ꓬꓰ ꓬꓲ ꓔꓯ ꓟꓬꓱ ꓓꓳꓽ ꓖꓶ ꓔꓬ ꓟ ꓥ ꓡꓳ꓿ ꓬꓲ ꓠꓬ ꓕꓲ ꓒ ꓒꓴ ꓦ ꓕꓲ ꓒꓳꓹ ꓔꓯ ꓢꓲ ꓪꓽ ꓘꓴ ꓢꓯꓼ ꓕꓵꓼ ꓟ ꓠꓯꓸꓼ ꓗꓪ ꓣꓱꓽ ꓠꓹ ꓟ ꓦꓲ ꓮꓽ ꓟꓬꓹ ꓔꓯ ꓕꓱ ꓡꓰ ꓫꓬꓹ ꓢꓴ ꓥ ꓐꓷ ꓥ꓿ ꓬꓲ ꓑꓮꓲ ꓦꓬꓼ ꓠꓬꓲ ꓠꓬ 8 ꓦ ꓟ 20 ꓠꓬꓲ ꓕꓽ ꓥ ꓐꓷ꓿ ꓕꓱ ꓟ ꓠꓬ ꓢꓲꓽ ꓫꓬ ꓟ ꓐꓽ-ꓠꓯꓼ ꓚ ꓟꓲꓽ ꓥ ꓡꓳ꓿